ꓧꓪ ꓠꓬꓲ ꓠꓬꓲ ꓢꓲ ꓫꓸ ꓕꓳ ꓶ ꓗꓪ ꓟ ꓟꓷꓽ ꓠꓷꓹ ꓝꓸ ꓒ ꓪꓴꓽ ꓙꓴ ꓔꓯ ꓐꓯ ꓟꓴ ꓖꓶˍ ꓟ ꓙꓵꓹ ꓗꓪ ꓟꓷꓽ ꓠꓷꓹ ꓝꓸ ꓒ ꓬꓳ-ꓐꓲ ꓟꓸ ꓟꓲ ꓔꓯ ꓐꓯ ꓟꓴ ꓖꓶ ꓩꓴ ꓡ ꓥꓳ꓿ ꓮꓽ ꓠꓱ ꓕꓯ ꓪꓴꓸ ꓜꓲ ꓟꓵꓽ ꓗꓪ ꓬꓳ-ꓐꓲ ꓟꓬꓱꓽ ꓔ ꓟ ꓡ ꓞꓳ ꓕꓲ ꓣꓳ ꓙꓳˍ ꓡꓳ꓿ ꓬꓲ ꓠꓬ ꓥꓶˍ ꓟ ꓔꓯ ꓐꓲ ꓧꓹ ꓙꓰ ꓢꓲ ꓓꓰ ꓖꓴ ꓟꓽ ꓙꓳ ꓝꓴꓲ ꓐꓯ ꓓꓴ ꓟꓽ ꓙꓳ ꓟ ꓐꓰ ꓓꓴꓯꓹ ꓟ ꓡ ꓞꓳ ꓕꓲ ꓣꓳ ꓥ ꓢꓲ ꓠꓬꓲ ꓪꓴ-ꓢ ꓔꓯ ꓙꓳ ꓒꓵꓽ ꓢꓴ ꓕꓲ ꓣꓳ ꓥꓳ꓿ ꓬꓲ ꓔꓯ ꓮ ꓣꓳ ꓫꓵꓽ ꓔꓴ ꓡꓳ ꓕꓴ ꓢ ꓔꓴ ꓮꓸ ꓠꓬꓲ ꓑꓸ ꓥꓪ ꓦꓬꓼ ꓚꓴ ꓕꓳ ꓡ ꓟꓳꓽ ꓟ ꓥꓪ ꓦꓬꓼ ꓐꓰ ꓚꓳ ꓑꓸ ꓚꓳ ꓟ ꓮꓽ ꓟꓬꓹ ꓙꓳˍ ꓡꓳ꓿ ꓝꓮꓲ ꓤ ꓠꓱ ꓞꓲ ꓫꓵꓸ ꓟꓲ ꓙꓳˍ ꓡꓳ꓿ ꓬꓲ ꓠꓬ ꓑꓶꓸ ꓓꓴ ꓟꓵꓽ ꓞꓳ ꓐꓴ ꓗꓳ ꓡꓳ ꓗꓪ ꓮꓸ ꓓꓲ ꓪꓴꓽˍ ꓟ ꓞꓳ ꓐꓳ ꓕꓲ ꓣꓳ ꓥ ꓡꓳ꓿ ꓬꓲ ꓤꓶꓻ ꓗꓪ ꓠꓬ ꓮꓸ ꓫꓵˍ ꓟꓲ ꓢ ꓢ ꓟꓶ ꓔꓬ ꓟ ꓔꓯ ꓢ-ꓓꓯ ꓡꓰ ꓡꓳꓹ ꓓꓳ ꓡ ꓡꓳ꓿ ꓗꓳ ꓡꓱ ꓠꓬꓲ ꓢ-ꓓꓯ ꓠꓬ ꓬꓳ-ꓐꓲ ꓔꓯ ꓟꓳꓸ ꓪꓴ-ꓢ ꓔꓯ ꓱꓽ ꓠꓱ ꓢꓲ ꓪꓴ-ꓢ ꓠꓴ ꓡꓰ ꓬꓳ-ꓐꓲ ꓔꓯ ꓶꓼ ꓤ ꓫꓱꓹ ꓤ ꓮꓽ ꓟꓬꓹ ꓖꓶ ꓔ ꓟ ꓑꓶꓸ ꓓꓴˍ ꓡꓰ ꓬꓲ ꓠꓴ ꓔꓯ ꓣꓱꓽ ꓙ ꓔꓬ ꓟ ꓥ ꓡꓳ꓿ ꓠꓴ ꓡꓰ ꓬꓲ ꓔꓯ ꓖꓶ ꓔ ꓟ ꓮꓽ ꓙꓵ ꓣꓳ ꓦ ꓗꓷ ꓠꓬ ꓬꓲ ꓠꓴ ꓔꓯ ꓙꓱꓽ ꓡ ꓥꓳ ꓐꓰ ꓐꓯ ꓖꓶˍ ꓡꓳ꓿ ꓖꓳ ꓕꓯ ꓪꓴ-ꓢ ꓡꓰ ꓢ-ꓓꓯ ꓔꓯ ꓬꓲ ꓮ ꓡꓲ ꓠꓲꓹ ꓫꓵˍ ꓠꓬ ꓮ ꓡꓲ ꓬꓲ ꓝꓲˍ ꓡꓳ꓿ ꓗꓳ ꓡꓱ ꓥ ꓟꓲ ꓬꓳ-ꓐꓲ ꓔꓯ ꓮ ꓡꓲ ꓟꓽ ꓗꓷ ꓡꓰ ꓝꓲ ꓠꓹ ꓟ ꓚꓳ ꓗ ꓖꓶˍ ꓡꓳ꓿ ꓖꓳ ꓕꓯ ꓢ-ꓓꓯ ꓠꓬ ꓪꓴ-ꓢ ꓟꓲꓽ ꓙꓬ ꓗꓪ ꓐꓰ ꓓꓳ ꓙꓰ ꓢꓲ ꓬꓳ-ꓐꓲ ꓔꓯ ꓪꓴ-ꓢ ꓔꓯ ꓐꓰ ꓧꓹ ꓙꓰ ꓝꓲ ꓠꓹ ꓟ ꓚꓱꓹ ꓧꓪ ꓡꓳ꓿ ꓕꓲ ꓠꓬꓲ ꓙꓳˍ ꓠꓬ ꓬꓳ-ꓐꓲ ꓬꓲ ꓤ ꓬꓲ ꓮꓸ ꓟꓲꓽ ꓐꓴ ꓠꓬ ꓬꓲ ꓪꓽ ꓮ ꓬꓲ ꓦꓲ ꓗꓪ ꓙꓽ ꓙꓽ ꓙꓴ ꓓꓳ ꓙꓰ ꓔꓬ ꓕꓯ ꓓꓳꓽ ꓦ ꓢꓴ ꓕꓲ ꓣꓳ ꓡꓰ ꓡꓽ ꓢꓲ ꓬꓳ-ꓐꓲ ꓔꓯ ꓮꓸ ꓠꓬꓲꓽ ꓐꓴ ꓦ ꓟꓲ ꓟꓽ ꓔꓬ ꓕꓯ ꓕꓳ ꓡ ꓟꓳꓽ ꓟꓲ ꓒ ꓕꓲ ꓗꓪ ꓫꓱꓸ ꓖꓽ ꓙꓽ ꓔꓬ ꓕꓯ ꓫꓱꓸ ꓐꓹ ꓡ ꓞꓳ ꓔꓶꓹ ꓩꓴ ꓡ ꓢꓲ ꓙꓳꓽ ꓤ ꓦꓴ ꓔꓯ ꓙꓰˍ ꓡꓳ꓿ ꓚꓳ ꓑꓸ ꓐꓴ ꓔꓯ ꓟꓲ ꓢꓰꓽ ꓗꓷꓳ꓿ ꓠꓴ ꓔꓯ ꓐꓯ ꓖꓶ ꓡ ꓠꓹ ꓟ ꓥꓪ ꓕꓲ ꓣꓳˍ ꓡꓰ ꓡꓲ ꓗꓷˍ ꓡꓳ ꓐꓯ ꓡꓳ꓿ ꓬꓲ ꓫꓸ ꓓꓴ ꓔꓬ ꓢꓰꓽ ꓕꓯ ꓠꓱꓸ ꓐꓯ ꓚꓳ ꓑꓸ ꓕꓲ ꓣꓳ ꓬꓲ ꓔꓯ ꓔꓶꓹ ꓡ ꓢꓲ ꓮꓸ ꓔꓳꓸ ꓓꓽ ꓟ ꓠꓬ ꓟꓴꓽ ꓗꓪ ꓗꓪ ꓐꓰ ꓞꓰꓻ ꓬꓯꓼ ꓡ ꓢꓲ ꓮ ꓣꓳ ꓙꓳˍ ꓐꓰ ꓚꓳ ꓑꓸ ꓐꓴ ꓔꓯ ꓞꓳ ꓖꓴ ꓡꓰꓳ꓿ ꓠꓴ ꓔꓯ ꓐꓯ ꓖꓶ ꓡ ꓠꓹ ꓟ ꓥꓪ ꓕꓲ ꓣꓳˍ ꓡꓰ ꓡꓲ ꓗꓷˍ ꓡꓳ ꓐꓯ ꓡꓳ꓿ ꓬꓲ ꓫꓸ ꓓꓴ ꓔꓬ ꓢꓰꓽ ꓕꓯ ꓠꓱꓸ ꓐꓯ ꓚꓳ ꓑꓸ ꓕꓲ ꓣꓳ ꓡ ꓢꓲ ꓚꓬ ꓡꓶ ꓔꓲ ꓡ ꓞꓳ ꓐꓴ ꓡꓰ ꓡꓳ ꓕꓳ ꓔꓯ ꓦꓴ ꓔꓯ ꓙꓰ ꓢꓲ ꓠꓱꓸ ꓚꓳ ꓑꓸ ꓐꓴ ꓔꓯ ꓢꓰꓽ ꓗꓷꓳ ꓐꓰ ꓐꓯ ꓡꓳ꓿ ꓖꓳ ꓡꓱ ꓫꓸ ꓓꓴ ꓔꓬ ꓢꓰꓽ ꓕꓯ ꓝꓮꓲ ꓠꓱꓸ ꓐꓯ ꓕꓲ ꓣꓳ ꓡꓰ ꓡ ꓢꓲ ꓠꓴ ꓤ ꓠꓴˍ ꓟꓲ ꓐꓴ ꓠꓬ ꓬꓲ ꓪꓽ ꓮ ꓬꓲ ꓦꓲ ꓗꓪ ꓚꓸ ꓙꓽ ꓙꓴ ꓓꓳ ꓔꓬ ꓕꓯ ꓟꓲ ꓦꓲ ꓓꓽ ꓟ ꓠꓬ ꓡꓲ ꓞꓲ ꓗꓪ ꓐꓰ ꓙꓱꓼ ꓡ ꓢꓲ ꓦꓲ ꓗꓪ ꓙꓱꓽ ꓬꓯꓼ ꓗꓷ ꓢꓲ ꓠꓬꓲ ꓦꓲ ꓠꓬ ꓬꓲ ꓪꓽ ꓐꓴ ꓔꓯ ꓔꓲꓸ ꓗꓷ ꓢꓲ ꓬꓲ ꓪꓽ ꓮꓽ ꓙꓵ ꓫꓳꓺ ꓐꓰ ꓐꓯ ꓖꓶ ꓡ ꓡꓳ꓿ ꓬꓳ-ꓐꓲ ꓠꓬ ꓬꓲ ꓔꓯ ꓙꓳˍ ꓟ ꓐꓳ ꓶˍ ꓐꓰ ꓬꓲ ꓕꓲ ꓦꓲ ꓡ ꓞꓳ ꓐꓴ ꓠꓬ ꓞꓹ ꓐꓰ ꓟꓶ ꓡꓰ ꓗꓳ꓿ ꓕꓱ ꓟ ꓠꓽ ꓠꓲꓹ ꓟ ꓐꓶ ꓡꓰ ꓠꓽ ꓞꓲ ꓫꓸ ꓓꓴ ꓕꓲ ꓟ ꓥꓳ꓿ ꓓꓳ ꓕꓱ ꓟ ꓔꓯ ꓑ ꓙꓽ ꓡꓰ ꓕꓯ ꓬꓳ-ꓐꓲ ꓠꓬ ꓔꓳ ꓢꓲ ꓬꓲ ꓐꓱ ꓞꓶ ꓐ ꓢ ꓙꓱ ꓧꓹ ꓗꓷꓳ꓿ ꓬꓲ ꓪꓴꓸ ꓓꓴ ꓔꓯ ꓟꓲ ꓞꓳ ꓗꓷꓳ꓿ ꓝꓮꓲ ꓟꓲ ꓛꓬ ꓗꓪ ꓟꓳꓼ ꓔ ꓢꓲ ꓠꓬꓲ ꓪꓴꓸ ꓓꓴ ꓕꓱˍ ꓡꓳ꓿ ꓗꓳ ꓡꓱ ꓢꓲ ꓬꓲ ꓡꓰ ꓕꓱ ꓡꓱ ꓐꓯ ꓡꓳ꓿ ꓥꓪ ꓠꓬ ꓥꓪ ꓟꓹ ꓟ ꓤ ꓘꓶꓸ ꓗꓪ ꓐꓰ ꓙꓽ ꓡꓯꓽ ꓡꓯ ꓐꓰ ꓓꓳ ꓡ ꓡꓳ꓿ ꓙꓽ ꓡꓯꓽ ꓡꓯ ꓐꓰ ꓥꓪ ꓬꓲꓼ ꓙꓬ ꓢꓰꓽ ꓥꓳ꓿ ꓗꓷ ꓡ ꓢꓴ ꓠꓬ ꓪꓴ-ꓢ ꓥ ꓡꓳ꓿ ꓔꓯ ꓙꓰ ꓢꓴˍ ꓟꓲ ꓪꓴ-ꓢ ꓥ ꓡꓳ꓿ ꓪꓴ-ꓢ ꓬꓲ ꓟꓬꓱꓽ ꓔꓯ ꓥꓪ ꓮ ꓕꓯꓽ ꓟꓲ ꓫꓱꓸ ꓖꓶˍ ꓥꓳ ꓐꓰ ꓐꓯ ꓡꓳ꓿ ꓬꓳ-ꓐꓲ ꓠꓬ ꓬꓲ ꓔꓯ ꓕꓱ ꓟꓬ ꓫꓵꓽ ꓗꓷ ꓡꓰˍ ꓥ ꓟꓲ ꓝꓴꓲ ꓟꓽ ꓬꓲ ꓪꓴ-ꓢ ꓔꓯ ꓟꓲ ꓙꓽ ꓖꓴ ꓟꓽ ꓔꓲ꓿ ꓕꓱ ꓟ ꓔꓯ ꓢ-ꓓꓯ ꓟꓳꓻ ꓡꓰ ꓠꓬ ꓪꓴ-ꓢ ꓔꓯ ꓙꓰ ꓢꓲ ꓞꓳ ꓤ ꓠꓽ ꓬꓲ ꓙꓳˍ ꓟ ꓥ ꓕ ꓑꓳꓸ ꓡꓰ ꓚꓲ ꓛꓬ ꓫꓬꓼ ꓟꓬ ꓐꓱ ꓶ ꓑ ꓖꓶ ꓠꓲꓹ ꓫꓵˍ ꓡꓳ꓿ ꓗꓳ ꓡꓱ ꓠꓬꓲ ꓬꓳ-ꓐꓲ ꓔꓯ ꓠꓻ ꓡꓰ ꓝꓲ ꓠꓹ ꓟ ꓓꓰꓽˍ ꓡꓳ꓿ ꓗꓳ ꓡꓱ ꓢꓲ ꓪꓴ-ꓢ ꓡꓰ ꓠꓴ ꓠꓲꓹ ꓫꓵˍ ꓟ ꓡꓰ ꓬꓰ ꓖꓶ ꓛꓱˍ ꓡꓳ꓿ ꓗꓳ ꓡꓱ ꓥ ꓟꓲ ꓬꓲ ꓔꓯ ꓕꓽ ꓫꓵ ꓝꓲ ꓐꓯ ꓡꓳ꓿ ꓖꓳ ꓕꓯ ꓢ-ꓓꓯ ꓠꓬ ꓪꓴ-ꓢ ꓟꓲꓽ ꓙꓬ ꓗꓪ ꓐꓰ ꓓꓳ ꓙꓰ ꓢꓲ ꓬꓳ-ꓐꓲ ꓔꓯ ꓞꓲ ꓗꓪ ꓗꓪ ꓐꓰ ꓪꓴꓸ ꓓꓴ ꓗꓪ ꓛꓲ ꓠꓲꓹ ꓒꓴˍ ꓟ ꓠꓻ ꓞꓳ ꓓꓰꓽ ꓡ ꓝꓲˍ ꓡꓳ꓿ ꓠꓻ ꓞꓳ ꓠꓬ ꓮꓽ ꓘꓶꓸ ꓠꓻ ꓢꓲ ꓠꓬꓲꓸ ꓟꓵ ꓡ ꓠꓬꓲ ꓠꓱꓸ ꓐꓰ ꓛꓴꓽ ꓕꓲ ꓒꓬꓹ ꓣꓳ ꓔ ꓢꓲ ꓬꓲ ꓖꓳ ꓓꓴ ꓔꓯ ꓚꓳˍ ꓡꓳ꓿ ꓬꓲ ꓤ ꓟꓶˍ ꓟꓲ ꓬꓲ ꓔꓯ ꓮꓸ ꓫꓵˍ ꓟꓲ ꓬꓲꓼ ꓗꓷ ꓟꓽ ꓐ ꓡ꓿ ꓖꓳ ꓕꓯ ꓬꓲ ꓡꓰ ꓬꓳ-ꓐꓲ ꓔꓯ ꓠꓴ ꓠꓬ ꓙꓲˍ ꓟ ꓔꓱꓹˍ ꓟ ꓔꓯ ꓡꓰ ꓬꓲꓼ ꓠꓹ ꓟ ꓙꓽ ꓗꓷ ꓔꓬ ꓢꓰꓽ ꓡ꓿ ꓪꓴ-ꓢ ꓔꓯ ꓙꓱꓽ ꓢꓲ ꓫꓵꓻ ꓛꓱˍ ꓡꓳ ꓐꓯ ꓗꓷ ꓡꓳ꓿ ꓖꓳ ꓡꓱ ꓥ ꓟꓲ ꓬꓳ-ꓐꓲ ꓠꓬ ꓝꓴꓲ ꓟꓽ ꓬꓰ ꓬꓰ ꓪꓴ-ꓢ ꓔꓯ ꓡꓰ ꓪꓴꓸ ꓓꓴ ꓕꓱ ꓢꓲ ꓬꓲ ꓟꓬꓱꓽ ꓔꓯ ꓫꓱꓸ ꓗꓷ ꓓꓳ ꓟꓴˍ ꓡꓳ꓿ ꓬꓳ-ꓐꓲ ꓬꓲ ꓞꓳ ꓒꓯꓹ ꓐꓴˍ ꓟꓲ ꓬꓲ ꓔꓯ ꓔꓳꓹ ꓪꓴꓸ ꓓꓳ ꓡ ꓡꓳ꓿ ꓬꓲ ꓪꓽ ꓐꓴ ꓡꓰ ꓬꓳ-ꓐꓲ ꓠꓬ ꓗ ꓗꓷ ꓟ ꓠꓹ ꓟ ꓝꓴꓲ ꓓꓽ ꓟ ꓬꓰ ꓗꓷ ꓟ ꓪꓴꓸ ꓠꓬꓲ ꓪꓴ-ꓢ ꓡꓰ ꓬꓲ ꓔꓯ ꓛꓬ ꓒꓵꓽ ꓗꓷ ꓟ ꓥ ꓡꓳ ꓐꓰ ꓓꓵꓽ ꓙꓽ ꓔꓬ ꓗꓪ ꓡꓳ꓿ ꓖꓳ ꓡꓱ ꓢꓲ ꓬꓲ ꓪꓽ ꓐꓴ ꓠꓬ ꓬꓲ ꓔꓯ ꓟꓽ ꓬꓰ ꓚ ꓚ ꓬꓳ-ꓐꓲ ꓮ ꓡꓲ ꓬꓰ ꓠꓯꓹ ꓟ ꓬꓲ ꓔꓯ ꓐꓯ ꓗꓷ ꓡꓳ꓿ ꓖꓳ ꓡꓱ ꓥ ꓟꓲ ꓬꓳ-ꓐꓲ ꓠꓬ ꓝꓴꓲ ꓟꓽ ꓬꓰ ꓪꓴ-ꓢ ꓔꓯ ꓡꓰ ꓙꓵꓽ ꓢꓲ ꓪꓽ ꓘꓴˍ ꓡꓳ꓿ ꓬꓳ-ꓐꓲ ꓠꓬ ꓕꓱ ꓟ ꓔꓯ ꓜꓲꓽ ꓔ ꓟꓽ ꓘꓴ ꓗꓷ ꓡ ꓔꓬ ꓡꓳ꓿ ꓫꓵꓽ ꓪꓴꓸ ꓓꓴ ꓟ ꓬꓲ ꓔꓯ ꓮꓸ ꓫꓵ ꓪꓴꓸ ꓠꓬꓲ ꓒꓬꓱꓼ ꓡ ꓝꓲˍ ꓟ ꓔꓯ ꓟꓽ ꓙꓽ ꓜꓲꓼ ꓗꓷ ꓡꓰꓳ꓿ ꓮꓸ ꓫꓵ ꓪꓴꓸ ꓠꓬꓲ ꓪꓴ-ꓢ ꓡꓰ ꓕꓱ ꓘꓶꓻ ꓞꓲ ꓬꓲ ꓔꓯ ꓫꓸ ꓙꓵ ꓓꓴ ꓔꓳꓹ ꓜꓳꓽ ꓔꓬ ꓝꓲˍ ꓟ ꓔꓯ ꓬꓲ ꓟꓽ ꓢꓷ꓿ ꓖꓳ ꓡꓱ ꓠꓬꓲ ꓪꓴ-ꓢ ꓡꓰ ꓬꓳ-ꓐꓲ ꓔꓯ ꓫꓸ ꓙꓵ ꓡ ꓢꓲ ꓬꓲ ꓔꓯ ꓠꓴ ꓠꓬ ꓮꓸ ꓫꓵˍ ꓟꓲ ꓬꓲ ꓐ ꓡ ꓢꓴ ꓪꓴ-ꓢ ꓔꓯ ꓧꓳꓹ ꓡꓯꓽ ꓘꓳ ꓢꓲ ꓬꓲ ꓔꓯ ꓫꓸ ꓓꓴˍ ꓐꓰ ꓬꓰˍ ꓡ꓿ ꓪꓴ-ꓢ ꓡꓰ ꓬꓲˍ ꓐꓰ ꓓꓴꓽ ꓙꓽ ꓞꓷꓹ ꓔ ꓟ ꓔꓯ ꓮꓽ ꓟˍ ꓟꓲ ꓝꓴꓲ ꓓꓰ ꓟꓽ ꓐ ꓡ ꓐꓰ ꓐꓯ ꓗꓷ ꓡꓳ꓿ ꓣꓳ ꓐꓰ ꓬꓲ ꓔꓯ ꓫꓸ ꓓꓵ ꓮꓽ ꓟꓬꓹ ꓚꓳ ꓡ ꓥ ꓟꓲ ꓪꓴ-ꓢ ꓔꓯ ꓡꓰ ꓙꓱˍ ꓡꓳ꓿ ꓡꓴꓽ ꓬꓰˍ ꓟ ꓗꓪ ꓣꓳ ꓐꓰ ꓠꓬ ꓬꓲ ꓠꓻ ꓞꓳ ꓕꓲˍ ꓟ ꓗꓪ ꓐꓰ ꓓꓻ ꓡꓰꓳ꓿ ꓢ-ꓓꓯ ꓠꓲꓹ ꓫꓵˍ ꓟ ꓡꓰ ꓟꓽ ꓒꓵ ꓡꓳ꓿ ꓬꓲ ꓠꓬ ꓮꓽ ꓘꓶꓸ ꓫꓸ ꓟ ꓔꓯ ꓔꓴ ꓙꓳˍ ꓟꓲ ꓪꓴ-ꓢ ꓔꓯ ꓚ ꓢꓲ ꓠꓲꓹ ꓠꓵˍ ꓡꓳ꓿ ꓪꓴ-ꓢ ꓥ ꓟꓲ ꓣꓳ ꓐꓰ ꓬꓲ ꓔꓯ ꓣꓱꓽ ꓚ ꓟ ꓔꓯ ꓠꓲꓹ ꓒꓴ ꓢꓲ ꓣꓳ ꓐꓰ ꓔꓯ ꓠꓽ ꓫꓬꓻ ꓖꓶˍ ꓡꓳ꓿ ꓝꓮꓲ ꓬꓲ ꓒꓲꓼ ꓬꓲ ꓗꓷ ꓟ ꓬꓲ ꓔꓯ ꓐꓰ ꓣꓳ ꓔꓯ ꓙꓰ ꓗꓷ ꓟ ꓮꓽ ꓙꓵ ꓝꓮꓲ ꓕꓲ ꓧꓪꓹ ꓖꓶˍ ꓡꓳ꓿ ꓕꓱ ꓕꓲ ꓚꓱꓹ ꓗꓪ ꓪꓴ-ꓢ ꓡꓰ ꓣꓳ ꓐꓰ ꓔꓯ ꓖꓶˍ ꓟ ꓶꓼ ꓤ ꓫꓴꓹ ꓤ ꓠꓬ ꓧꓶꓸ ꓕꓯ ꓟꓽ ꓕꓯ ꓢꓲ ꓮꓽ ꓟꓬꓹ ꓖꓶˍ ꓡꓳ꓿ ꓱ' ꓖꓴ ꓟꓽ ꓓ ꓠ ꓛꓲ ꓖꓶˍ ꓡꓳ꓿ ꓣꓳ ꓐꓰ ꓥ ꓟꓲ ꓪꓴ-ꓢ ꓔꓯ ꓣꓱꓽ ꓙ ꓢꓲ ꓬꓲ ꓞꓲꓼ 140 ꓘꓳꓼ ꓗꓪ ꓛꓲ ꓔꓬ ꓗꓷꓳ꓿ ꓣꓳ ꓐꓰ ꓬꓲ ꓤꓶꓻ ꓠꓬ ꓬꓲ ꓪꓴꓸ ꓟ ꓢꓲ ꓟꓽ ꓞꓲ ꓬꓲ ꓟꓶꓽ ꓗꓪ ꓶꓼ ꓤ ꓫꓴ ꓤ ꓮꓽ ꓟꓬꓹ ꓟꓶ ꓡꓰꓳ꓿ ꓮꓽ ꓟꓶ ꓐꓯ ꓟꓴ ꓖꓶ ꓗꓷ ꓟ ꓠꓬ ꓢꓲꓽ ꓫꓬ ꓕꓳ ꓶ ꓗꓪ ꓟ ꓟꓷꓽ ꓠꓷꓹ ꓝꓸ ꓒ ꓣꓳ ꓐꓰ ꓟꓸ ꓟꓲ ꓥ ꓡꓳ꓿ ꓠꓸ ꓡꓳꓸ ꓢꓯꓼ ꓖꓶ ꓔꓬ ꓢꓴ ꓬꓲꓼ ꓤ ꓠꓬꓲ ꓤ ꓒꓴ ꓮꓽ ꓙꓵ ꓔꓯ ꓮꓽ ꓘꓶꓸ ꓫꓸ ꓟꓳ ꓪ꓿